ꓠꓲꓸ ꓠꓴ ꓟ ꓮꓽ ꓐꓽˍ ꓟ ꓮ ꓬꓲꓼ ꓠꓬꓲ ꓤ ꓮꓸ ꓝꓲ ꓠꓬꓲ ꓟ ꓐꓴ ꓕꓱ ꓕꓲ ꓫꓵꓽ ꓠꓽ ꓣꓳ ꓟꓲ ꓠꓯ ꓗꓪ ꓟ ꓢꓷꓸ ꓫꓵꓽ ꓢꓷꓸ ꓙꓰ ꓔꓯ ꓣꓳ ꓢꓪꓸ ꓟ ꓙꓲꓽ ꓗꓪ ꓠꓬ ꓑꓱ-ꓢ-ꓐꓯ-ꓔꓷ-ꓣꓲ-ꓬꓴ ꓐꓯˍ ꓟ ꓘꓳ ꓞꓳ ꓚꓱꓹ ꓔꓯ ꓟꓳꓸ ꓣꓳ ꓢꓳ ꓓꓴ ꓬꓰ ꓡꓯ꓿ ꓑꓱ-ꓢ-ꓐꓯ-ꓔꓷ-ꓣꓲ-ꓬꓴ ꓘꓳ ꓞꓳ ꓠꓬ ꓥꓪꓽ ꓞꓲ ꓪꓽ ꓛꓲ ꓔꓬ ꓟ ꓘꓳ ꓜꓲ ꓞꓳ ꓥ ꓐꓷ꓿ ꓕꓱ ꓟ ꓘꓳ ꓞꓳ ꓬꓲ ꓪꓴꓸ ꓔꓴ ꓡ ꓟ ꓠꓬ ꓢꓲ-ꓗꓳ-ꓔ-ꓡꓯ ꓗꓪ ꓚꓳ ꓥ ꓐꓷ ꓥ꓿ ꓑꓱ-ꓢ-ꓐꓯ-ꓔꓷ-ꓣꓲ-ꓬꓴ ꓐꓯˍ ꓟ ꓬꓲ ꓟꓸ ꓟꓲ ꓠꓬ ꓘꓳ ꓞꓳ ꓡꓰ ꓙꓲˍ ꓟ ꓐꓯˍ ꓟ ꓬꓲ ꓟꓸ ꓟꓲ ꓥ ꓐꓷ ꓥ꓿ ꓮ ꓡꓲꓳ ꓐꓯ ꓠꓬ ꓘꓳ ꓞꓳ ꓗꓪ ꓟ ꓬꓲ ꓓꓵ ꓣꓱꓽ ꓢꓴ ꓟꓵꓽ ꓙꓲꓽ ꓟꓵꓽ ꓡꓳꓸ ꓢꓴ ꓐꓴ ꓡꓰ ꓙꓲˍ ꓟ ꓘꓳ ꓞꓳ ꓐꓯ ꓠꓲꓹ ꓫꓵˍ ꓟ ꓥ ꓐꓷ꓿ ꓕꓱ ꓟ ꓘꓳ ꓞꓳ ꓢꓲ-ꓗꓳ-ꓔ-ꓡꓯ ꓗꓪ ꓬꓲ ꓪꓴꓸ ꓛꓱꓼ ꓡ ꓟ ꓔꓯ ꓛꓳꓽ ꓠꓬꓲ ꓠꓬ ꓟꓬꓽ ꓠꓬꓲ ꓐꓶꓸ ꓠꓬꓲ ꓒ ꓒꓴ ꓫꓵꓼ ꓒ ꓐꓴˍ ꓐꓰ ꓢꓲ-ꓗꓳ-ꓔ-ꓡꓯ ꓒ ꓐꓴ ꓢꓲ ꓡꓯꓼ ꓧꓳ ꓓꓶꓽ ꓡꓯꓼ ꓧꓳ ꓟ ꓗꓪ ꓚꓳꓸ ꓠꓲ ꓧꓪꓽ ꓒꓴ ꓫꓵꓼ ꓒ ꓔꓯ ꓟꓽ ꓠꓵ꓾ ꓲ-ꓡꓯ ꓒ ꓔꓯ ꓟꓽ ꓠꓵˍ ꓟ ꓪꓴꓸ ꓠꓬꓲ ꓠꓲ ꓬꓲ ꓪꓽ ꓠꓬ ꓲ-ꓡꓯ ꓗꓪ ꓟ ꓲ-ꓡꓲ-ꓗꓷ ꓘꓳ ꓞꓳˍ ꓐꓰ ꓗ-ꓕꓳ-ꓡꓲ ꓘꓳ ꓞꓳ ꓔꓯ ꓟꓽ ꓠꓵˍ ꓟ ꓪꓴꓸ ꓠꓬꓲ ꓠꓲ ꓬꓲ ꓪꓴꓸ ꓒꓳꓹ ꓔꓴ ꓡ ꓟ ꓕꓱ ꓡꓱ ꓫꓵꓽ ꓔꓯ ꓡꓳꓸ ꓟꓴˍ ꓡꓳ꓿ ꓘꓳ ꓞꓳ ꓠꓯꓸꓼ ꓗꓪ ꓟꓽ ꓓ ꓬꓴˍ ꓠꓬꓲˍ ꓟ ꓠꓬ ꓪꓴ-ꓢ ꓡꓰ ꓙꓲˍ ꓟ ꓠꓬ ꓟꓽ ꓓ ꓬꓴˍ ꓠꓬꓲˍ ꓟ ꓥ ꓡꓳ꓿ ꓖꓳ ꓕꓲ ꓘꓳꓸ ꓗꓪ ꓢꓲꓽ ꓫꓬ ꓕꓳ ꓠꓬ ꓟꓽ ꓓ ꓬꓴˍ ꓠꓬꓲˍ ꓟ ꓥ ꓡꓳ ꓐꓰ ꓕꓱ ꓡꓰ ꓟꓸ ꓓ ꓟ ꓙꓳ ꓐꓷ꓿ ꓪꓴ-ꓢ ꓣꓱꓽ ꓛꓰ ꓠꓬ ꓙꓲ-ꓢꓴ ꓔꓯ ꓙꓲ ꓠꓲꓹ ꓙꓳˍ ꓟ ꓗꓪ ꓐꓰ ꓡꓻˍ ꓟ ꓥ ꓡꓳ ꓐꓰ ꓕꓱ ꓡꓱ ꓟꓸ ꓓ ꓟ ꓥ ꓐꓷ꓿ ꓢꓲ-ꓗꓳ-ꓔ-ꓡꓯ ꓘꓳ ꓞꓳ ꓔꓯ ꓗꓹ ꓔꓶ ꓔ ꓟ ꓠꓬ 1707 ꓘꓳꓼ ꓗꓪ ꓚꓳꓸ ꓠꓲꓹ ꓢꓷ ꓬꓲ ꓪꓴꓸ ꓔꓶ ꓡ ꓟ ꓥ ꓐꓷ꓿ ꓖꓳ ꓡꓱ ꓢꓲ ꓠꓬꓲ ꓑꓱ-ꓢ-ꓐꓯ-ꓔꓷ-ꓣꓲ-ꓬꓴ ꓘꓳ ꓞꓳ ꓠꓬ ꓮ-ꓟꓷ-ꓣꓲ-ꓗ ꓟꓵꓽ ꓔꓯ ꓢꓲ ꓮ-ꓟꓷ-ꓣꓲ-ꓗ ꓗꓪ ꓬꓲ ꓪꓽ ꓢꓲ-ꓗꓳ-ꓔꓲ-ꓫꓵ ꓐꓯˍ ꓟ ꓢꓲ-ꓗꓳ-ꓔ-ꓡꓯ ꓒ ꓐꓴ ꓚꓲ ꓡ ꓟ ꓗꓪ ꓚꓳꓸ ꓠꓲ ꓮ-ꓟꓷ-ꓣꓲ-ꓗ ꓗꓪ ꓛꓲ ꓡꓳ ꓫꓬꓼ ꓐꓷ ꓥ꓿ ꓬꓲ ꓪꓽ ꓟꓽ ꓓ ꓜꓱꓽ ꓔꓬ ꓟ ꓙꓲ ꓠꓲꓹ ꓠꓬ ꓙꓳ ꓗꓷ-ꓪꓲ ꓐꓯ ꓢꓴ ꓟ ꓡꓰ ꓐꓯ ꓔ ꓟ ꓙꓲ ꓠꓲꓹ ꓚꓱꓹ ꓔꓯ ꓟꓳꓸ ꓟꓽ ꓓ ꓜꓱꓽ ꓔꓬ ꓟ ꓥ ꓐꓷ ꓥ꓿ ꓖꓳ ꓡꓱ ꓥ ꓟꓲ ꓬꓲ ꓪꓽ ꓙꓲ ꓠꓲꓹ ꓔꓯ ꓗ-ꓕꓳ-ꓡꓲ ꓗꓪ ꓚꓳ ꓬꓲ ꓪꓴꓸ ꓧꓹ ꓬꓲ ꓟ ꓡꓴ-ꓔ-ꓣꓷ ꓘꓳ ꓞꓳ ꓠꓬ ꓮꓽ ꓘꓶꓹ ꓟꓽ ꓠꓵ ꓟꓽ ꓠꓲꓹ ꓫꓵˍ ꓟ ꓚꓱꓹ ꓗꓷ-ꓪꓲ ꓡꓰ ꓐꓯˍ ꓟ ꓔꓯ ꓟ-ꓔꓲ ꓡꓴ-ꓔ ꓠꓬ ꓟꓽ ꓠꓲꓹ ꓫꓵˍ ꓟ ꓚꓱꓹ ꓐꓯ ꓔ ꓟ ꓙꓳ ꓐꓷ꓿ ꓕꓱ ꓟ ꓘꓳ ꓞꓳ ꓠꓯꓸꓼ ꓗꓪ ꓠꓬ ꓟꓵꓽ ꓙꓲꓽ ꓟꓵꓽ ꓡꓳꓸ ꓢꓴ ꓐꓴ ꓟꓽ ꓓ ꓬꓴ ꓚꓬ ꓟ ꓥ ꓐꓷ꓿ ꓕꓱ ꓕꓲ ꓘꓳꓸ ꓗꓪ ꓬꓲ ꓪꓽ ꓘꓳ ꓞꓳ ꓠꓯꓸꓼ ꓗꓪ ꓠꓬ ꓑꓱ-ꓢ-ꓐꓯ-ꓔꓷ-ꓣꓲ ꓐꓯˍ ꓟ ꓟꓵꓽ ꓙꓲꓽ ꓟꓵꓽ ꓡꓳꓸ ꓢꓴ ꓗꓪ ꓙꓱˍ ꓟ ꓖꓳ ꓟ ꓡꓰ ꓟꓽ ꓞꓲ ꓢꓲ-ꓠꓴ ꓐꓯˍ ꓟ ꓪꓽ ꓧꓳꓽ ꓒ ꓐꓴ ꓟꓵꓽ ꓙꓲꓽ ꓟꓵꓽ ꓡꓳꓸ ꓢꓴ ꓐꓴ ꓗꓪ ꓙꓱˍ ꓟ ꓗꓪ ꓙꓱ ꓜꓲꓼ ꓓꓴ ꓖꓳ ꓟ ꓡꓰ ꓟꓽ ꓞꓲ ꓙꓲ-ꓠ-ꓣ ꓮ-ꓢꓯ-ꓐ-ꓡꓲ ꓐꓯˍ ꓟ ꓘꓳ ꓞꓳ ꓮꓽ ꓙꓵ ꓐꓽ ꓢꓲ ꓗꓪ ꓙꓱˍ ꓟ ꓕꓲ ꓡꓱ ꓫꓵꓽ ꓢ ꓫꓵꓽ ꓙꓳˍ ꓐꓷ ꓥ꓿ ꓘꓳ ꓞꓳ ꓬꓲ ꓪꓴꓸ ꓔꓴ ꓡ ꓟ ꓠꓬ 1500 ꓐꓰ 1629 ꓚ ꓗꓪ ꓙꓳ ꓗꓷ-ꓪꓲ ꓐꓯ ꓢꓴ ꓟ ꓡꓰ ꓙꓲ-ꓠꓲ-ꓪ ꓡꓳ ꓒꓱ ꓗꓪ ꓬꓲ ꓪꓴꓸ ꓔꓴ ꓡ ꓟ ꓗꓪ ꓚꓳ ꓠꓲ ꓙꓳ ꓗꓷ-ꓪꓲ ꓐꓯ ꓟ ꓔꓯ ꓬꓲ ꓓꓵꓽ ꓣꓳ ꓢꓷꓸ ꓔꓶ ꓡ ꓟ ꓥ ꓐꓷ꓿ ꓖꓳ ꓡꓱ ꓢꓲ ꓠꓬꓲ ꓬꓲ ꓪꓽ ꓠꓬ ꓠꓬꓲꓸ ꓠꓬꓲ World Council of Churches ꓐꓯ ꓟ ꓟꓲ ꓠꓯ ꓕꓲ ꓚꓳ ꓡꓳ ꓟ ꓘꓳ ꓞꓳ ꓮꓽ ꓙꓵ ꓐꓹ ꓟ ꓜꓳꓽ ꓠꓯꓸꓼ ꓗꓪ ꓥ ꓟꓲ ꓬꓲ ꓪꓽ ꓓꓵꓽ ꓔ ꓢꓲ ꓠꓬꓲ ꓬꓲ ꓪꓽ ꓠꓬ ꓮꓽ ꓘꓶꓸ ꓢꓯꓼ ꓕꓵꓼ ꓢꓷ ꓐ ꓔꓬ ꓟ ꓥ ꓡꓳ ꓐꓰ ꓕꓱ ꓡꓰ ꓐꓯ ꓐꓷ꓿ ꓖꓳ ꓟ ꓡꓰ ꓟꓽ ꓞꓲ ꓑꓱ-ꓢ-ꓐꓯ-ꓔꓷ-ꓣꓲ-ꓠ ꓘꓳ ꓞꓳ ꓠꓬ ꓗꓳ-ꓖꓱ-ꓖꓷ-ꓫꓲ-ꓠ-ꓡꓲ꓾ ꓡꓴ-ꓕ-ꓣꓷ꓾ ꓲ-ꓡꓲ-ꓗꓷ꓾ ꓟꓯ-ꓔꓳ-ꓓꓲ ꓘꓳ ꓞꓳ ꓡꓲ ꓟ ꓪꓽ ꓡꓯꓽ ꓘꓳ ꓢꓲ ꓔꓶ ꓦ ꓟ ꓜꓳꓽ ꓠꓯꓸꓼ ꓗꓪ ꓥ ꓟꓲ ꓐꓽ ꓟ ꓥ ꓐꓷ꓿ ꓕꓱ ꓟ ꓠꓬ ꓑꓱ-ꓢ-ꓐꓯ-ꓔꓷ-ꓣꓲ-ꓠ ꓘꓳ ꓞꓳ ꓚ ꓟꓲ ꓥ ꓡꓳ꓿